ꓟ-ꓕꓲ ꓕꓳ ꓶ 22 ꓕꓱ 5 ꓝꓲꓸ ꓗꓪ ꓖꓳ ꓡꓱ ꓥ ꓟꓲ ꓬꓲ ꓪꓽ ꓟꓽ ꓒꓵꓽ ꓢꓲ ꓟꓲ ꓚꓱꓹ ꓗꓪ ꓟꓲ ꓙꓬ ꓡꓳ꓿ ꓕꓲ ꓣꓳ ꓠꓬ ꓚꓲꓸ ꓛꓬ ꓦ ꓟꓲ ꓗꓪ ꓙꓬ ꓡꓳ꓿ ꓕꓲ ꓣꓳ ꓠꓬ ꓶꓻ ꓡꓯꓼ ꓟꓴ ꓙꓬ ꓡꓳ꓿ 8 ꓝꓲꓸ ꓐꓰ 9 ꓝꓲꓸ ꓗꓪ ꓪꓸ ꓔꓲ ꓡꓰ ꓬꓲ ꓚꓳ ꓑꓸ ꓑꓴ ꓔꓯ ꓕꓱ ꓡꓱ ꓐꓯˍ ꓡꓳ꓿ ꓤ ꓟꓶ ꓚꓱꓹ ꓟ ꓑꓮꓲ ꓠꓬ ꓙꓽ ꓖꓶ ꓔ ꓡꓳ꓿ ꓬꓲ ꓡꓱꓽ ꓘꓳ ꓔ ꓟ ꓡ ꓞꓳ ꓠꓽ ꓟꓽ ꓒꓵꓽ꓿ ꓖꓳ ꓡꓱ ꓠꓬꓲ ꓠꓴ ꓪꓽ ꓠꓬ ꓙ ꓫꓸ ꓗꓪ ꓙꓰ ꓢꓲ ꓔꓳꓹ ꓜꓳꓽˍ ꓟ ꓡ ꓞꓳ ꓥ ꓔ ꓑꓳꓸ ꓔꓯ ꓤ ꓟꓶ ꓚꓱꓹ ꓟ ꓑꓮꓲ ꓗꓪ ꓘꓴ ꓔꓯ ꓡꓯ ꓐꓯˍ ꓡꓳ꓿ ꓕꓱ ꓟ ꓠꓬ ꓢꓲ ꓒꓽ ꓬꓰ-ꓢꓴ ꓡꓰ ꓪꓸ ꓔꓲ ꓕꓲ ꓣꓳ ꓠꓬ ꓤ ꓟꓶ ꓚꓱꓹ ꓟ ꓑꓮꓲ ꓔꓯ ꓬꓰˍ ꓟ ꓚꓱꓹ ꓔꓯ ꓟꓳꓸ ꓐꓯ ꓟꓸ ꓖꓶ ꓡ ꓟ ꓥ ꓡꓳ꓿ ꓖꓳ ꓡꓱ ꓢꓲ ꓠꓬꓲ ꓪꓸ ꓔꓲ ꓠꓬ ꓬꓲ ꓡꓰ ꓞꓳ ꓒꓵꓽ ꓢꓷꓸ ꓘꓴ ꓔ ꓟ ꓮꓽ ꓟꓬꓹ ꓙꓲ-ꓢꓴ ꓢꓲꓽ ꓒ ꓐꓴ ꓟꓲꓽ ꓙꓬ ꓗꓪ ꓟꓲ ꓓꓳꓽ ꓙꓳ ꓢꓴ ꓟꓬꓱ ꓙꓳ ꓢꓴ ꓔꓯ ꓘꓴˍ ꓡꓳ꓿ ꓖꓳ ꓟ ꓡꓰ ꓟꓽ ꓞꓲ ꓡꓳ ꓑ ꓐꓴ ꓔꓯ ꓘꓴˍ ꓡꓳ꓿ ꓕꓱ ꓡꓱ ꓟꓲ ꓓꓳꓽ ꓙꓳ ꓢꓴ ꓔꓯ ꓘꓴˍ ꓥ ꓟꓲ ꓕꓲ ꓐꓱ ꓠꓬ ꓟꓽ ꓡ꓿ ꓮ ꓡꓲ ꓪꓴꓸ ꓠꓬꓲ ꓠꓯ ꓟꓽ ꓡ ꓥ ꓐꓯ ꓠꓬ ꓬꓲ ꓪꓽ ꓠꓬ ꓟꓬꓱꓽ ꓟꓬꓽ ꓔꓬ ꓡꓳ꓿ ꓦ ꓟꓲ ꓗꓪ ꓙꓲ-ꓢꓴ ꓙꓲ ꓶꓻ ꓡꓯꓼ ꓟꓴ ꓢꓴ ꓟꓴ ꓡꓯꓼ ꓒꓯꓹ ꓝꓸ ꓓꓳ ꓡꓰ ꓢꓲ ꓠꓲ ꓗꓸ ꓛꓲ ꓚꓪ ꓢꓴ ꓪꓴꓸ ꓡꓰ ꓖꓳ ꓟ ꓡꓰ ꓟꓽ ꓞꓲ ꓕꓲ ꓐꓱ ꓠꓬ ꓪꓸ ꓔꓲ ꓡꓰ ꓝꓲ ꓩꓴ ꓡ ꓢꓴ ꓔꓯ ꓣꓳ ꓢꓷꓸ ꓢꓰꓼ ꓠꓲ ꓓꓶꓽ ꓠꓲ ꓔꓲꓸ ꓠꓲ ꓫꓸ ꓟꓴ ꓠꓲ ꓕꓱ ꓡꓰ ꓬꓰˍ ꓡꓳ ꓐꓰ ꓢꓲꓽ ꓫꓬ ꓕꓲ ꓗꓪ ꓕꓱ ꓡꓰ ꓐꓯˍ ꓡꓳ꓿ ꓬꓲ ꓛꓳ ꓑꓸ ꓐꓴ ꓔꓯ ꓮ ꓡꓲ ꓐꓯˍ ꓥ ꓐꓯ ꓠꓬ ꓤ ꓟꓶ ꓚꓱꓹ ꓠꓽ ꓠꓲ ꓙꓽ ꓖꓶ ꓓꓳ ꓡꓰꓳ꓿ ꓘꓴ ꓦ ꓢꓴ ꓠꓽ ꓠꓲ ꓟꓽ ꓡ ꓐꓷ꓿ ꓬꓲ ꓪꓽ ꓠꓬ ꓤ ꓑꓮꓲ ꓐꓱ ꓶ ꓟꓽ ꓒꓵꓽ꓿ ꓚ ꓚꓱꓹ ꓬꓲ ꓫꓸ ꓥ ꓕ ꓑꓳꓸ ꓗꓪ ꓙꓰ ꓢꓲ ꓠꓬꓲ ꓜꓲ ꓡ ꓢꓴ ꓥ ꓕ ꓑꓳꓸ ꓔꓯ ꓐꓰ ꓢꓲ ꓒꓽ ꓠꓬ ꓤ ꓟꓶ ꓚꓱꓹ ꓟ ꓑꓮꓲ ꓐꓱ ꓶ ꓙꓽ ꓖꓶ ꓓꓳ ꓡꓰꓳ꓿ ꓡꓯ ꓜꓽ ꓡꓯ ꓓꓳ ꓡꓯ ꓐꓰ ꓐꓯ ꓐꓰ ꓕꓱ ꓡꓱ ꓐꓯˍ ꓡꓳ꓿ ꓕꓱ ꓕꓲ ꓘꓴꓸ ꓗꓪ ꓢꓲ ꓒꓽ ꓬꓰ-ꓢꓴ ꓡꓰ ꓟꓸ ꓖꓶ ꓡ ꓟ ꓠꓬ ꓪꓴ-ꓢ ꓠꓬ ꓬꓲ-ꓢꓷ-ꓡꓰ ꓡ ꓞꓳ ꓐꓴ ꓔꓯ ꓘꓴ ꓔ ꓟ ꓥ ꓡꓳ꓿ ꓖꓳ ꓡꓱ ꓥ ꓟꓲ ꓬꓲ-ꓢꓷ-ꓡꓰ ꓡ ꓞꓳ ꓐꓴ ꓠꓬ ꓪꓴ-ꓢ ꓐꓯ ꓘꓶ ꓔꓯ ꓟꓽ ꓠ ꓠꓽ ꓓ ꓟ ꓪꓴꓸ ꓠꓬꓲ ꓠꓲ ꓠꓱꓸ ꓐꓯꓼ ꓞꓳ ꓫꓵꓽ ꓞꓳ ꓙꓰꓽ ꓔꓯ ꓥ ꓟꓲ ꓟꓴꓽ ꓗꓪ ꓗꓴꓷꓼ ꓐꓱ ꓶ ꓘꓴ ꓔ ꓟ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓠꓬꓲꓸ ꓠꓬꓲ ꓪꓴ-ꓢ ꓠꓬ ꓣꓳꓽ ꓔꓯ ꓘꓴ ꓔ ꓟ ꓥ ꓡꓳ꓿ ꓖꓳ ꓡꓱ ꓥ ꓟꓲ ꓣꓳꓽ ꓥ ꓟꓲ ꓬꓲ-ꓢꓷ-ꓡꓰ ꓡ ꓞꓳ ꓐꓴˍ ꓡꓰ ꓐꓰ ꓪꓴ-ꓢ ꓡꓰ ꓐꓯˍ ꓟ ꓡꓰ ꓐꓰ ꓟꓽ ꓠ ꓠꓹ꓾ ꓪꓴ-ꓢ ꓡꓰ ꓘꓴˍ ꓟ ꓔꓯ ꓟꓽ ꓠ ꓠꓹ ꓢꓲ ꓠꓲ ꓟꓽ ꓙꓲ ꓥꓴ ꓐꓯˍ ꓠꓬ ꓪꓴ-ꓢ ꓠꓬ ꓠꓱꓸ ꓐꓯꓼ ꓔꓯ ꓘꓴ ꓡ ꓓꓴ ꓥꓳ ꓐꓰ ꓕꓱ ꓡꓰ ꓣꓳ ꓔꓯ ꓟꓸ ꓖꓶ ꓡ ꓟ ꓥ ꓡꓳ꓿ ꓠꓬꓲꓸ ꓠꓬꓲ ꓣꓳ ꓢꓷꓸ ꓓ ꓟ ꓠꓬ ꓟꓲ ꓠꓯ ꓗꓪ ꓟ ꓟꓬꓱꓽ ꓪꓴꓸ ꓠꓬꓲ ꓠꓲ ꓟꓲ ꓠꓯ ꓗꓪ ꓟ ꓒꓴ ꓤ ꓫꓵ ꓤ ꓪꓴꓸ ꓠꓬꓲ ꓠꓲ ꓟꓬꓱꓽ ꓟꓬꓽ ꓔꓬ ꓢꓷ ꓣꓳ ꓪꓴ-ꓢ ꓘꓴꓸ ꓟ ꓡꓰ ꓐꓰ ꓕꓲ ꓡꓰ ꓟꓽ ꓙꓲ ꓥꓳ ꓐꓯ ꓠꓬ ꓣꓳ ꓥ ꓟꓲ ꓕꓱ ꓟ ꓡꓰ ꓐꓰ ꓗꓷ ꓡ ꓓꓴ ꓥꓳ ꓐꓰ ꓕꓱ ꓡꓱ ꓟꓸ ꓖꓶ ꓡ ꓟ ꓥ ꓡꓳ꓿